khou tau. Siampui tan duang lana. Mei hu na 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 luang khou tau. Siampui tan duang lana. Chung and Chung Television zauc na bammei khatni Zeliangrong Pui guay ta neihlamei chakan ganv ngai atau Chung and Chung Television tuang team hei Sairem Kabui khun khou bam e, meic guayna twna ganv tuang how gay kamei lammei meic guayna zauc chaplou khou. Asei akai ta zianna akai tuang khungai khou kazauhmei tan gang bammei hei. Asum physical ni ꯆꯠꯊꯕꯒꯤ ꯃꯇꯨꯡ ꯏꯟꯅ ꯉꯁꯤꯗꯤ ꯃꯔꯤꯅꯤ ꯁꯨꯕ ꯑꯩꯈꯣꯏꯒꯤ ꯅꯞꯆꯟꯕ, ꯅꯞꯆꯦꯡ ꯂꯤꯡꯕ ꯍꯥꯏꯔ ꯐꯧ ꯄꯥꯝꯕꯤ ꯂꯤꯡꯕ ꯍꯥꯏꯕ ꯑꯗꯨꯒꯨꯝꯕ ꯅꯨꯃꯤꯠ ꯑꯗꯨꯒꯤ ꯅꯨꯃꯤꯠꯇꯨ ꯊꯣꯛꯏ꯫ ꯑꯗꯨꯅ ꯐꯧ ꯄꯥꯝꯕꯤ ꯂꯤꯡꯕꯒꯤ ꯑꯗꯨꯒꯨꯝꯕ ꯖꯒꯣꯏ ꯑꯗꯣ ꯑꯁꯤ ꯍꯧꯖꯤꯛ ꯁꯥꯗꯨꯅ ꯂꯩꯔꯤꯕ ꯑꯁꯤꯅꯤ꯫ ꯑꯗꯨꯅ ꯑꯁꯤꯒꯨꯝꯕ ꯌꯥꯝꯅ ꯃꯃꯜ ꯌꯥꯝꯂꯕ ꯅꯨꯃꯤꯠ ꯀꯝꯃꯨꯅꯤꯇꯤꯒꯤ ꯑꯁꯤꯒꯨꯝꯕ ꯀꯨꯝꯍꯩ ꯑꯁꯤꯗ ꯑꯩꯈꯣꯏ ꯈꯨꯔꯥꯏ ꯀꯦꯟꯗ꯭ꯔꯒꯤ ꯊꯣꯏꯗꯣꯛ ꯍꯦꯟꯗꯣꯛꯅ ꯃꯆꯤꯟ ꯃꯈꯨꯟ ꯆꯥꯎꯔꯕ ꯑꯩꯈꯣꯏꯒꯤ ꯏꯄꯥ ꯏꯃꯥ ꯁꯛꯂꯕ ꯑꯁꯤꯒꯨꯝꯕ ꯃꯃꯤꯡ ꯑꯣꯏꯅ ꯄꯟꯖꯔꯕꯗ ꯁꯨꯁꯤꯜꯗꯣ ꯑꯃꯗꯤ ꯑꯦꯂꯥꯏꯁ ꯌꯥꯏꯃꯅ ꯀꯧꯕ ꯅꯨꯄꯥꯁꯤ ꯑꯩꯈꯣꯏꯅ ꯍꯔꯥꯎ ꯍꯔꯥꯎꯅ ꯄꯥꯇꯣꯟ ꯇꯧꯕꯤꯔꯨꯕꯗ ꯃꯥꯅꯁꯨ ꯍꯔꯥꯎ ꯍꯔꯥꯎ ꯂꯦꯡꯕꯤꯔꯛꯄꯒꯤꯗꯃꯛꯇ ꯑꯩꯈꯣꯏꯒꯤ ꯈꯨꯟꯒꯤ ꯑꯃꯗꯤ ꯄꯥꯈꯪ ꯐꯥꯕꯒꯤ ꯇꯔꯞꯇꯒꯤ ꯍꯥꯏꯅꯤꯡꯉꯥꯏ ꯂꯩꯇꯅ ꯍꯟꯅ ꯍꯟꯅ ꯊꯥꯒꯠꯄ ꯐꯣꯡꯗꯣꯛꯆꯔꯤ꯫ ꯑꯍꯥꯟꯕꯃꯛꯇꯗ ꯂꯝꯗꯝ ꯑꯁꯤꯕꯨ ꯀꯣꯟꯕꯤꯔꯤꯕ ꯏꯁꯣꯔꯕꯨ ꯑꯩꯅ ꯈꯨꯔꯨꯝꯖꯔꯤ꯫ ꯉꯁꯤ ꯁꯣꯝꯕꯨꯡ ꯀꯕꯨꯏ ꯈꯨꯅꯧ ꯃꯌꯥꯝꯅꯗꯤ ꯁꯥꯏꯔꯦꯝ ꯍꯥꯏꯅꯁꯨ ꯈꯪꯅꯕ ꯑꯩꯈꯣꯏꯒꯤ ꯀꯦꯟꯗ꯭ꯔ ꯑꯁꯤꯗ, ꯈꯨꯔꯥꯏ ꯀꯦꯟꯗ꯭ꯔꯗ ꯑꯃꯠꯇ ꯉꯥꯏꯔꯕ ꯑꯗꯨꯒꯨꯝꯕ ꯀꯕꯨꯏ ꯖꯥꯇꯤꯅ ꯇꯥꯕ ꯂꯝꯗꯝꯅꯤ꯫ ꯍꯥꯏꯔꯤꯕ ꯂꯩꯀꯥꯏ ꯑꯁꯤꯒꯤ ꯑꯍꯜ ꯂꯃꯟꯁꯤꯡꯅ ꯑꯩꯉꯣꯟꯗ ꯐꯣꯟ ꯇꯧꯕꯤꯔꯛꯑꯦ, 1st ꯖꯅꯋꯥꯔꯤꯁꯤ ꯌꯥꯔꯗꯤ ꯑꯩꯈꯣꯏ ꯄ꯭ꯔꯣꯒ꯭ꯔꯥꯝ ꯑꯁꯤ ꯍꯧꯗꯣꯛꯃꯤꯟꯅꯁꯦꯅ ꯑꯩꯉꯣꯟꯗ ꯍꯥꯏꯕꯤꯔꯛꯑꯦ꯫ ꯑꯗꯨꯕꯨ ꯌꯥꯝ ꯂꯥꯏꯕꯛ ꯊꯤꯕ ꯑꯃꯅ ꯑꯩꯁꯦ ꯐꯣꯔꯦꯟꯗ ꯃꯇꯝ ꯈꯔ ꯂꯩꯈꯤꯕ ꯇꯥꯟꯖꯥ ꯑꯣꯏꯕꯅ ꯃꯔꯝ ꯑꯣꯏꯔꯀꯥꯟꯗ ꯑꯩ ꯑꯔꯣꯏꯕꯗ ꯑꯣꯏꯅ ꯌꯥꯎꯔꯒꯦ ꯑꯗꯨꯃꯥꯏꯅ ꯍꯥꯏꯖꯔꯒ ꯑꯍꯜ ꯂꯃꯟꯁꯤꯡꯅꯁꯨ ꯑꯌꯥꯕ ꯄꯤꯕꯤꯔꯛꯏ꯫ ꯑꯗꯣ ꯇꯁꯦꯡꯅ ꯉꯁꯤꯁꯦ ꯑꯗꯨꯝ ꯑꯩ ꯍꯦꯛ ꯆꯪꯉꯛꯄꯗ ꯆꯍꯤ ꯈꯨꯗꯤꯡꯒꯤ ꯁꯨꯝ ꯒꯥꯡꯉꯥꯏ ꯑꯩꯅ ꯌꯥꯎꯔꯛꯏꯁꯦ ꯄꯤꯁꯛ ꯄꯤꯛꯏꯉꯩꯗ ꯌꯥꯎꯔꯛꯑꯕꯅꯤ꯫ ꯑꯗꯨꯗ ꯍꯦꯛ ꯍꯧꯕꯗꯒꯤꯅ ꯍꯧꯖꯤꯛꯐꯥꯎ ꯌꯥꯎꯔꯛꯄꯁꯤꯗ ꯆꯍꯤ ꯈꯨꯗꯤꯡꯒꯤ ꯁꯨꯝ ꯃꯁꯤꯡꯁꯦ ꯇꯤꯟꯅꯔꯝꯕ ꯃꯔꯨꯞ ꯃꯄꯥꯡꯁꯤꯡ, ꯇꯤꯟꯅꯔꯝꯕ ꯑꯍꯜ ꯂꯃꯟꯁꯤꯡ, ꯏꯆꯦ ꯏꯆꯜꯁꯤꯡꯕꯨꯗꯤ ꯌꯨꯝ ꯄꯥꯟꯈꯤꯕ ꯀꯌꯥ ꯌꯥꯎꯔꯒꯁꯨ, ꯂꯩꯈꯤꯗꯕ ꯀꯌꯥ ꯑꯃ ꯌꯥꯎꯕꯁꯤꯅ ꯃꯔꯝ ꯑꯣꯏꯔꯀꯥꯟꯗ, ꯇꯁꯦꯡꯅꯃꯛ ꯒꯦꯠ ꯑꯁꯤꯗ ꯍꯦꯛ ꯆꯪꯉꯛꯄꯗ ꯑꯩꯉꯣꯟꯗ ꯊꯃꯣꯏꯗ ꯅꯨꯡꯉꯥꯏꯇꯕꯁꯤ ꯏꯍꯥꯟ ꯍꯥꯟꯅ ꯐꯥꯎꯏ꯫ ꯃꯌꯥꯝꯅꯗꯤ ꯀꯨꯝꯍꯩꯅꯤ ꯍꯥꯏꯕꯒꯤꯗꯤ ꯂꯩꯖꯔꯒꯁꯨ, ꯅꯣꯡꯃ ꯅꯣꯡꯃꯒꯤ ꯁꯨꯝ ꯍꯟꯗꯛ ꯆꯍꯤꯁꯤꯅ ꯒꯥꯡꯉꯥꯏ ꯆꯠꯄꯗ ꯀꯔꯝꯕ ꯑꯍꯜ ꯂꯃꯟꯁꯤꯡ ꯋꯥꯠꯂꯝꯒꯗꯣꯏꯅꯣꯅ ꯈꯟꯕꯗ ꯑꯩꯁꯦ ꯍꯦꯛ ꯒꯦꯠ ꯆꯪꯉꯛꯄꯁꯤꯗꯩꯁꯦ ꯑꯩꯁꯦ ꯅꯨꯡꯉꯥꯏꯇꯕ ꯐꯥꯎꯏ꯫ ꯑꯗꯨꯅ ꯑꯩꯈꯣꯏ ꯌꯥꯝ ꯇꯁꯦꯡꯅ ꯍꯥꯏꯔꯀꯥꯟꯗ ꯑꯩꯈꯣꯏꯒꯤ ꯌꯪꯒꯔ ꯖꯦꯅꯦꯔꯦꯁꯟ, ꯅꯍꯥꯁꯤꯡ, ꯃꯁꯤ ꯄꯥꯔꯇꯤꯁꯤꯄꯦꯁꯟꯁꯤ ꯍꯧꯖꯤꯛꯄꯨꯗꯤ ꯈꯨꯟꯒꯤ ꯑꯣꯏꯅꯕꯨꯗꯤ ꯌꯥꯎꯕꯤꯗꯅ ꯉꯁꯤꯁꯨ ꯃꯌꯥꯝ ꯑꯃ ꯊꯣꯛꯂꯛꯏ꯫ ꯔꯦꯁꯄꯣꯟꯁꯤꯕꯤꯂꯤꯇꯤꯁꯤꯡꯁꯦ ꯑꯍꯟꯁꯤꯡ ꯂꯩꯔꯤꯉꯩ ꯃꯇꯝꯗ ꯃꯇꯨꯡ ꯏꯟꯅꯍꯧꯕ, ꯈꯪꯍꯧꯕ, ꯑꯩꯈꯣꯏꯒꯤ ꯇ꯭ꯔꯦꯗꯤꯁꯟ, ꯑꯩꯈꯣꯏꯒꯤ ꯅꯦꯛꯁ ꯖꯦꯅꯦꯔꯦꯁꯟꯒꯤꯗꯃꯛꯇ ꯑꯩꯈꯣꯏꯅ ꯃꯈꯥ ꯇꯥꯅ ꯑꯗꯨꯝ ꯆꯠꯊꯅꯕ ꯍꯣꯠꯅꯕ ꯃꯇꯝꯗ ꯑꯩꯈꯣꯏ ꯑꯍꯜ ꯂꯃꯟꯁꯤꯡꯒꯤ ꯃꯅꯥꯛꯇ ꯆꯪꯁꯤꯜꯂꯒ ꯑꯩꯈꯣꯏ ꯈꯪꯍꯧꯕꯁꯤ ꯌꯥꯝ ꯗꯔꯀꯥꯔ ꯂꯩ꯫ ꯑꯗꯨꯅ ꯑꯩꯗꯤ ꯅꯍꯥꯁꯤꯡꯁꯤꯗ ꯈꯔ ꯍꯦꯟꯅ ꯆꯦꯜꯍꯟꯅꯤꯡꯉꯤ꯫ ꯍꯟꯗꯛꯇꯤ ꯅꯍꯥꯁꯤꯡꯁꯨ ꯌꯥꯝ ꯎꯏ, ꯈꯨꯟꯒꯤ ꯊꯧ ꯆꯦꯟꯕ ꯈꯣꯠꯄꯗ ꯍꯦꯟꯅ ꯆꯦꯜꯂꯣ, ꯍꯦꯟꯅ ꯐꯩ꯫ ꯑꯩ ꯈꯨꯟꯁꯤꯒꯤꯗꯃꯛꯇ ꯍꯥꯏꯗ꯭ꯔꯁꯨ ꯑꯗꯨꯝ ꯌꯥꯔꯕꯅꯤ꯫ ꯇꯁꯦꯡꯅ ꯍꯥꯏꯔꯀꯥꯟꯗ ꯇꯧ ꯍꯥꯏꯕ ꯑꯗꯨꯝ ꯇꯧꯔꯒ ꯉꯁꯤꯕꯨ ꯑꯗꯨꯝ ꯂꯥꯛꯏ꯫ ꯑꯗꯣ ꯍꯟꯗꯛꯀꯤ ꯆꯍꯤꯁꯦ ꯑꯩꯅ ꯔꯤꯇꯦꯅꯤꯡ ꯋꯥꯜ ꯑꯃꯈꯛꯇꯪ ꯁꯥꯅꯤꯡꯕ, ꯑꯁꯤꯒꯤ ꯃꯃꯥꯡꯒꯤ ꯁꯤꯗꯩꯁꯤꯗ ꯍꯟꯗꯛꯀꯤ ꯏꯁꯤꯡ ꯀꯥꯏꯕꯒꯤ ꯌꯥꯝ ꯅꯨꯡꯉꯥꯏꯇꯕ ꯑꯃ ꯊꯣꯛꯈꯤꯕꯗꯩꯗ ꯃꯁꯤ ꯑꯃꯇꯪ ꯔꯤꯇꯦꯅꯤꯡ ꯋꯥꯜꯁꯤ ꯑꯃ ꯁꯥꯒꯦꯅ ꯑꯩꯅ ꯈꯜꯂꯒ ꯂꯩꯖꯕꯅꯤ꯫ ꯑꯗꯨꯕꯨ ꯍꯧꯖꯤꯛꯁꯦ ꯂꯩꯀꯥꯏꯒꯤ ꯑꯍꯜ ꯂꯃꯟꯁꯤꯡꯅ ꯄꯤꯕꯤꯔꯛꯄꯗ ꯒ꯭ꯔꯥꯎꯟꯁꯤ ꯑꯃꯇꯪ ꯐꯦꯟꯁꯤꯡ ꯇꯧꯍꯟꯅꯤꯡꯕꯒꯤ ꯋꯥꯈꯜꯁꯦ ꯂꯩ꯫ ꯑꯗꯨꯒ ꯂꯝꯕꯤꯁꯤꯗꯤ ꯑꯩ ꯁꯦꯝꯒꯦ ꯌꯥꯅꯤ, ꯁꯦꯝꯗꯦꯀꯣ ꯅꯝꯕꯔ 2ꯒꯤꯁꯦ꯫ ꯑꯩ ꯄꯣꯁꯇꯣ ꯃꯁꯤꯡ ꯗꯔꯀꯥꯔ ꯂꯩꯕꯗꯨꯗꯤ ꯍꯥꯏꯔꯛꯑꯣ, ꯑꯗꯣ ꯅꯣꯏꯅ ꯑꯗꯨꯝ ꯇꯧꯔꯣ꯫ ꯑꯗꯨꯒ ꯈꯨꯜꯂꯛꯁꯤꯡꯁꯦ, ꯃꯩꯁꯦ ꯅꯣꯏ ꯑꯍꯜ ꯂꯃꯟꯁꯤꯡꯅ ꯇꯧꯕꯗꯤ ꯇꯧꯕꯅꯤ, ꯅꯍꯥꯁꯤꯡꯅꯀꯣ ꯅꯨꯡꯗꯥꯡꯗ ꯆꯠꯊꯣꯛ ꯆꯠꯁꯤꯟ ꯍꯦꯟꯅ ꯅꯨꯡꯉꯥꯏꯅꯕ ꯑꯩꯉꯣꯟꯗꯒꯤ ꯕꯜꯕꯅꯦ, ꯄꯣꯜꯅꯦ, ꯋꯥꯌꯔꯅꯦ, ꯑꯩ ꯂꯣꯏ ꯄꯤꯔꯛꯀꯦ꯫ ꯇꯧꯕꯗꯤ ꯅꯣꯏꯅ ꯇꯧ꯫ ꯇꯧꯕ ꯅꯈꯣꯏꯅ ꯇꯧ ꯍꯥꯏꯁꯦ ꯑꯩꯅ ꯂꯥꯛꯑ ꯇꯧꯕꯤꯕ ꯌꯥꯏ, but your participation is need. ꯅꯈꯣꯏꯒꯤꯅꯤ, ꯅꯈꯣꯏꯅ ꯁꯦꯝꯖꯕ ꯗꯔꯀꯥꯔ ꯂꯩ꯫ ꯑꯩꯉꯣꯟꯗꯩ ꯄꯣꯠ ꯂꯧꯕ ꯈꯣꯠꯄ ꯌꯥꯏ, ꯑꯗꯨꯕꯨ ꯅꯣꯏꯅ ꯇꯧꯖꯕꯗꯨꯅ ꯍꯦꯟꯅ ꯐꯩ ꯍꯥꯏꯕꯅꯤ꯫ ꯑꯗꯨꯒꯤꯅꯤ ꯑꯩꯅ ꯍꯥꯏꯖꯔꯤꯁꯦ꯫ ꯑꯗꯨꯅ ꯁꯤꯒꯤ ꯑꯍꯥꯟꯕꯒꯤ ꯒ꯭ꯔꯥꯎꯟ ꯐꯦꯟꯁꯤꯡꯁꯤ ꯄꯥꯝꯕ꯭ꯔꯥ, ꯅꯠꯇ꯭ꯔꯒ ꯔꯤꯇꯦꯅꯤꯡ ꯋꯥꯜ ꯄꯥꯝꯕ꯭ꯔꯥ? ꯑꯅꯤꯗꯨꯃꯛꯇ ꯑꯃ ꯈꯜꯂꯣ꯫ ꯃꯔꯝꯗꯤ ꯑꯩꯅ ꯃꯌꯥꯝꯗ ꯍꯥꯏꯖꯔꯤꯁꯦ, ꯑꯅꯤꯃꯛ ꯇꯧ ꯍꯥꯏꯕꯗꯨꯗꯤ ꯌꯥꯔꯣꯏ꯫ ꯃꯊꯪ ꯒꯥꯡꯉꯥꯏ ꯅꯪꯅꯅꯕ ꯒ꯭ꯔꯥꯎꯟꯒꯤ ꯐꯦꯟꯁꯤꯡꯁꯦ ꯇꯧꯔꯣ ꯍꯥꯏꯔꯒꯗꯤ ꯑꯗꯨꯗꯤ ꯂꯥꯎꯊꯣꯛꯑꯝꯒꯦ꯫ ꯑꯩꯗꯤ ꯄ꯭ꯔꯥꯏꯌꯣꯔꯤꯇꯤꯁꯦ ꯍꯟꯗꯛꯀꯤ ꯅꯣꯡ ꯇꯥꯔꯗꯤ ꯑꯁꯤ ꯁꯣꯏ ꯆꯠꯈꯤꯗꯧꯔꯕꯅꯤ꯫ ꯑꯗꯨꯅ ꯔꯤꯇꯦꯅꯤꯡ ꯋꯥꯜꯁꯤ ꯑꯩ ꯄ꯭ꯔꯥꯏꯌꯣꯔꯤꯇꯤ ꯑꯁꯤꯗ ꯄꯤꯅꯤꯡꯕꯩꯅꯤ꯫ ꯑꯩ ꯑꯣꯜꯔꯦꯗꯤ ꯑꯩꯒꯤ ꯋꯥꯈꯜꯗ ꯉꯁꯤ ꯒꯥꯡꯉꯥꯏ ꯐꯦꯁꯇꯤꯚꯦꯜꯁꯦ ꯆꯠꯄꯗ ꯈꯨꯟꯒꯤ ꯑꯣꯏꯅ ꯂꯨꯄꯥ ꯂꯥꯈ 10ꯒꯤ ꯔꯤꯇꯦꯅꯤꯡ ꯋꯥꯜ ꯑꯃ ꯁꯥꯒꯦꯅ ꯂꯥꯎꯊꯣꯛꯑꯒꯦꯅ ꯈꯜꯂ ꯂꯥꯛꯈ꯭ꯔꯕꯅꯤ꯫ ꯑꯗꯨꯅ ꯅꯣꯏꯅ ꯃꯦꯃꯣꯔꯦꯟꯗꯝꯁꯨ ꯍꯧꯖꯤꯛꯇ ꯄꯤꯔꯛꯄꯅꯤꯅ, ꯍꯥꯟꯅ ꯍꯥꯏꯔꯛꯄ ꯅꯠꯇꯕꯅꯤꯅ, ꯑꯗꯣ ꯃꯊꯪꯒꯤ ꯒꯥꯡꯉꯥꯏ ꯅꯪꯅꯅꯕ, ꯒꯥꯡꯉꯥꯏ ꯍꯥꯏꯁꯦ ꯑꯗꯨꯝ ꯅꯣꯏ ꯖꯨꯂꯥꯏ ꯑꯥꯒꯁ ꯑꯗꯨꯋꯥꯏꯗ ꯈꯔ ꯀꯣꯝꯃꯤꯗꯅ ꯑꯗꯨꯋꯥꯏꯁꯦ, ꯑꯗꯨꯋꯥꯏꯗ ꯑꯩ ꯇꯧꯔꯁꯨ ꯇꯧꯕꯤꯒꯦꯀꯣ꯫ ꯑꯗꯣ ꯍꯧꯖꯤꯛ ꯏꯃꯤꯗꯤꯌꯦꯠꯂꯤꯗꯤ ꯑꯩ ꯇꯧꯔꯔꯣꯏꯒꯦ꯫ ꯑꯗꯨꯒ ꯍꯥꯏꯔꯤꯕ ꯑꯍꯨꯝꯁꯦ ꯁꯤꯃ ꯅꯣꯏꯅ ꯍꯥꯏꯕꯗꯨ ꯌꯥꯔꯦꯅ ꯂꯧꯕꯤꯔꯣ꯫ ꯑꯗꯨꯒ ꯑꯅꯥꯗꯔ ꯔꯤꯇꯦꯅꯤꯡ ꯋꯥꯜ ꯑꯃ, ꯔꯤꯇꯦꯅꯤꯡ ꯋꯥꯜ ꯇꯧꯍꯧꯗ꯭ꯔꯗꯤ ꯅꯣꯏ ꯁꯤ ꯈꯨꯟ, ꯄꯤꯛꯈ꯭ꯔꯕ ꯈꯨꯟꯁꯦ ꯇꯪꯈꯥꯏ ꯑꯃ ꯆꯠꯈꯤꯅꯤ꯫ ꯑꯗꯨ ꯔꯤꯇꯦꯅꯤꯡ ꯋꯥꯜꯁꯦ ꯇꯧꯁꯤ, ꯁꯤꯗ ꯄ꯭ꯔꯥꯏꯌꯣꯔꯤꯇꯤ ꯄꯤꯁꯦꯅ ꯑꯩ ꯃꯁꯤ ꯑꯝꯇꯪ ꯑꯩ ꯍꯥꯏꯖꯅꯤꯡꯉꯤ꯫ ꯑꯗꯣ ꯁꯨꯃꯥꯏꯅꯁꯨ ꯈꯨꯟꯗꯁꯨ ꯌꯥꯕꯤꯌꯣꯅ ꯑꯩ ꯁꯨꯃꯥꯏꯅ ꯁꯨꯝ ꯑꯩ ꯊꯝꯖꯒꯦꯀꯣ꯫ ꯌꯥꯔꯦꯀꯣ ꯑꯗꯨꯗꯤ? ꯑꯗꯨꯅ ꯑꯩ ꯃꯈꯥ ꯆꯠꯊꯖꯔꯛꯄ ꯑꯣꯏꯅ ꯒꯥꯡꯉꯥꯏꯒꯤ ꯀꯨꯝꯍꯩ ꯂꯥꯛꯄꯁꯤꯗ ꯑꯩꯅ ꯑꯩꯒꯤ ꯂꯩꯕꯤꯔꯤꯕ ꯑꯩꯒꯤ ꯃꯔꯨꯞ ꯃꯄꯥꯡꯁꯤꯡꯁꯨ ꯌꯥꯎꯔꯤ, ꯑꯍꯜ ꯂꯃꯟꯁꯤꯡꯁꯨ ꯌꯥꯎꯔꯤ, ꯑꯅꯧꯕ ꯅꯍꯥꯁꯤꯡ ꯃꯌꯥꯝ ꯑꯃ, ꯅꯈꯣꯏꯗ ꯑꯩꯅ ꯍꯥꯏꯖꯅꯤꯡꯕꯁꯦ, ꯑꯩꯈꯣꯏ ꯕꯤꯜꯗꯤꯡ ꯑꯃ ꯁꯥꯕ ꯃꯇꯝꯗ, ꯌꯨꯝꯒꯤ ꯕꯤꯜꯗꯤꯡ ꯑꯃ ꯁꯥꯕ ꯃꯇꯝꯗ, ꯌꯨꯝ ꯑꯃ ꯁꯥꯕ ꯃꯇꯝꯗ ꯐꯦꯃꯤꯂꯤꯗꯨ ꯂꯣꯏ ꯌꯥꯎꯗ ꯌꯥꯗꯕ꯫ ꯑꯗꯨꯅ ꯈꯨꯔꯥꯏ ꯀꯦꯟꯗ꯭ꯔꯗ ꯑꯩꯅ ꯏꯍꯥꯟ ꯍꯥꯟꯕ ꯑꯣꯏꯅ, ꯑꯅꯤꯁꯨꯕꯅꯤ, ꯑꯅꯤꯁꯨꯕ ꯑꯣꯏꯅ ꯑꯩꯅ ꯁꯤꯗꯩꯁꯤꯗ ꯁꯤꯒꯤ ꯂꯩꯀꯥꯏꯒꯤꯁꯨ ꯃꯤ ꯌꯥꯎꯖꯅꯅꯕꯅ ꯁꯤꯟꯊꯥꯉꯥꯝꯕꯤ, ꯑꯩꯈꯣꯏꯒꯤ ꯋꯤꯚꯤꯡ ꯁꯦꯟꯇꯔ ꯑꯅ ꯑꯩꯈꯣꯏꯅ ꯁꯤꯗ ꯑꯃ ꯍꯥꯡꯖꯔꯤꯁꯦ, ꯁꯣꯝꯕꯨꯡꯒꯤ ꯑꯩꯈꯣꯏꯒꯤ ꯀꯩꯅꯣ ꯍꯥꯏꯇꯥꯔꯦ, ꯁꯪꯒꯣꯝ ꯁꯪꯒꯤꯗ ꯑꯩꯈꯣꯏꯅ ꯑꯃ ꯍꯥꯡꯉꯤꯁꯦ, ꯇꯦꯖꯄꯨꯔ ꯁꯪꯒꯣꯝ ꯁꯪꯒꯤꯁꯤꯗ꯫ ꯃꯁꯤꯗꯩꯁꯤꯗꯩꯁꯤꯗ ꯑꯩꯉꯣꯟꯗ ꯉꯁꯤ ꯑꯩꯕꯨ MLA ꯑꯣꯏꯍꯜꯂꯛꯇꯅ, ꯏꯚꯟ ꯃꯤꯅꯤꯁꯇꯔ ꯐꯥꯎꯒꯤ ꯊꯥꯛꯇ ꯌꯧꯍꯟꯕꯤꯔꯛꯄ ꯍꯥꯏꯕꯁꯦ, ꯇꯁꯦꯡꯅ ꯍꯥꯏꯔꯀꯥꯟꯗ ꯑꯩꯒꯤ ꯂꯥꯏꯕꯛꯀꯤꯁꯨꯅꯤ, ꯑꯗꯨꯒ ꯃꯤꯌꯥꯝꯒꯤ ꯕ꯭ꯂꯦꯁꯤꯡꯁꯨꯅꯦꯕ꯫ ꯃꯤꯌꯥꯝꯅ ꯊꯧꯖꯥꯟꯕꯤꯔꯝꯗ꯭ꯔꯒꯗꯤ ꯑꯩ ꯀꯩꯁꯨ ꯌꯧꯔꯛꯑꯝꯃꯣꯏꯕ꯫ ꯑꯗꯨꯅ ꯃꯔꯤꯔꯛ ꯀꯥꯕ, ꯃꯉꯥꯔꯛ ꯀꯥꯕ ꯃꯤ ꯃꯟꯇ꯭ꯔꯤ ꯑꯣꯏꯕ ꯉꯝꯕ ꯅꯠꯇꯦ꯫ ꯑꯗꯨꯕꯨ ꯑꯩꯅ ꯑꯅꯤꯔꯛ ꯈꯛꯇꯪ ꯀꯥꯔꯛꯄꯗ ꯃꯟꯇ꯭ꯔꯤ ꯑꯣꯏ꯫ ꯑꯗꯣ ꯍꯧꯈ꯭ꯔꯤꯕ ꯆꯍꯤ 9 ꯍꯥꯏꯔꯁꯤꯀꯣ, 9ꯁꯤꯗꯩꯁꯤꯗ ꯀꯣꯚꯤꯗꯇ ꯆꯍꯤ 2 ꯑꯃ ꯑꯗꯨꯝ ꯃꯥꯡꯈ꯭ꯔꯦ꯫ ꯑꯗꯒꯤ ꯆꯍꯤ 3 ꯑꯃꯅ ꯍꯟꯗꯛꯀꯤ ꯂꯥꯟꯁꯤꯗ ꯃꯥꯡꯈ꯭ꯔꯦ꯫ ꯑꯩꯒꯤ ꯇꯥꯝ ꯑꯃꯗꯤ ꯑꯗꯨꯝ ꯃꯥꯡꯈ꯭ꯔꯕꯅꯦ ꯍꯥꯏꯇꯥꯔꯦ꯫ ꯍꯧꯖꯤꯛꯁꯨ ꯁꯔꯀꯥꯔ ꯂꯥꯛꯀꯗ꯭ꯔꯥ ꯂꯥꯛꯑꯣꯏꯗ꯭ꯔꯥ ꯑꯩꯈꯣꯏ ꯀꯔꯤꯝ ꯍꯥꯏꯕ ꯉꯝꯗꯦ꯫ ꯑꯗꯨꯅ ꯃꯁꯨꯃꯥꯏꯅ ꯑꯩꯈꯣꯏ ꯑꯃ ꯕꯤꯜꯗꯤꯡ ꯑꯃ ꯁꯥꯔꯛꯄꯗ, ꯌꯨꯝ ꯑꯃ ꯁꯥꯔꯛꯄ ꯃꯇꯝꯗ ꯑꯩꯈꯣꯏ ꯄꯨꯝꯅꯃꯛꯅ ꯁꯧꯒꯠꯄ, ꯑꯗꯒꯤ ꯌꯨꯝ ꯑꯃ ꯁꯥꯕꯗ ꯐꯦꯃꯤꯂꯤꯗꯨꯅ ꯁꯧꯒꯠꯄ, ꯑꯗꯨꯃꯥꯏꯅ ꯑꯩꯈꯣꯏꯅ ꯀꯦꯟꯗ꯭ꯔꯁꯤꯗꯩꯁꯤꯗ ꯗꯤꯕꯂꯞꯃꯦꯟ ꯑꯃ ꯇꯧꯔꯛꯄ ꯃꯇꯝꯗ ꯅꯣꯏꯒꯤ ꯈꯨꯟꯗꯒꯤ ꯑꯩꯈꯣꯏꯅ ꯅꯣꯏ ꯁꯪꯒꯣꯝꯁꯪꯅꯦ, ꯇꯦꯖꯄꯨꯔꯅꯦ, ꯃꯅꯥ ꯍꯤꯡꯒꯣꯜꯅꯦ, ꯑꯗꯒꯤ ꯁꯣꯝꯕꯨꯡꯅꯦ, ꯍꯥꯏꯗꯤ ꯀꯕꯨꯏ ꯈꯨꯟꯁꯤꯅꯦ, ꯃꯁꯤ ꯃꯔꯤꯒꯤ ꯑꯣꯏꯅ ꯁꯥꯕꯁꯤꯗ ꯅꯣꯏꯒꯤ ꯄꯥꯔꯇꯤꯁꯤꯄꯦꯁꯟ ꯌꯥꯎꯍꯟꯅꯤꯡꯉꯦꯕ꯫ ꯃꯁꯤ ꯑꯩꯗꯤ ꯂꯧ ꯁꯪꯒꯝ 2ꯒꯨꯝꯕ ꯆꯥꯎꯕ ꯁꯥꯅꯤꯡꯕꯅꯦ꯫ ꯍꯧꯖꯤꯛꯇꯤ ꯁꯪꯒꯝ ꯑꯃꯈꯛꯇꯅꯤ ꯆꯥꯎꯕ ꯁꯥꯔꯤꯁꯦ꯫ ꯃꯁꯤꯗꯩꯁꯤꯗ ꯀꯔꯤꯒꯤꯅꯣ ꯑꯩꯅ ꯁꯥꯔꯤꯁꯦ ꯍꯥꯏꯔꯀꯥꯟꯗ, ꯑꯩꯉꯣꯟꯗ ꯚꯣꯠ ꯀꯥꯅꯕꯗꯤ ꯅꯣꯏꯅ ꯃꯌꯥꯝ ꯍꯣꯠꯅꯕꯤꯔꯦ, ꯚꯣꯠ ꯀꯥꯅꯅꯕ ꯍꯣꯠꯅꯕꯤꯔꯦ, ꯑꯩꯉꯣꯟꯗ ꯕ꯭ꯂꯦꯁꯤꯡ ꯃꯌꯥꯝ ꯄꯤꯔꯦ꯫ ꯑꯗꯨ ꯋꯦꯔꯦꯁ ꯑꯩꯅ ꯃꯤꯌꯥꯝꯒꯤꯗꯃꯛꯇ ꯇꯧꯔꯤꯕ ꯃꯌꯥꯝꯁꯦ ꯇꯧꯐꯝ ꯊꯣꯛꯄ ꯈꯔꯁꯤ ꯅꯠꯇꯕ, ꯇꯣꯉꯥꯟꯅ ꯄꯔꯁꯅꯦꯜ ꯑꯣꯏꯅ ꯇꯧꯕ ꯗꯔꯀꯥꯔ ꯂꯩꯕꯁꯦ, ꯑꯩꯈꯣꯏ ꯃꯤꯑꯣꯏꯕ ꯑꯃꯅ ꯍꯤꯡꯕ ꯃꯇꯝꯗ ꯅꯣꯡꯃꯒꯤ ꯆꯥꯗ ꯌꯥꯗꯕ, ꯅꯣꯡꯃꯒꯤ ꯏꯟꯀꯝ ꯂꯩꯇ ꯌꯥꯗꯕ ꯄꯣꯠ ꯈꯔ ꯂꯩꯌꯦꯕ꯫ ꯑꯗꯨꯅ ꯃꯁꯤꯒꯨꯝꯕ ꯏꯟꯀꯝ ꯈꯔꯗ ꯑꯣꯏꯔꯁꯨ ꯀꯥꯟꯅꯅꯕꯅ ꯑꯩꯅ ꯃꯁꯤꯒꯤ ꯋꯤꯚꯤꯡ ꯁꯦꯟꯇꯔꯁꯦ ꯃꯌꯥꯝꯗ ꯀꯠꯊꯣꯛꯄꯅꯦꯕ꯫ ꯑꯗꯨꯅ ꯃꯁꯤꯗꯩꯁꯤꯗꯩꯁꯤꯗ ꯑꯩꯈꯣꯏꯒꯤ ꯂꯩꯀꯥꯏꯒꯤꯁꯨ ꯈꯔ ꯌꯥꯎꯕꯤꯌꯨꯅ ꯑꯩ ꯁꯤꯒꯤ ꯑꯄꯤꯜꯁꯤ ꯈꯛ ꯁꯨꯝ ꯇꯧꯖꯅꯤꯡꯕꯩꯅꯤ꯫ ꯑꯗꯨꯒ ꯃꯈꯥ ꯇꯥꯔꯛꯄꯗ ꯃꯔꯨꯑꯣꯏꯅ ꯖꯒꯣꯏꯁꯨ ꯃꯌꯥꯝ ꯉꯥꯏꯅꯗꯅ ꯂꯩꯔꯦ꯫ ꯑꯗꯣ ꯑꯩꯁꯤ ꯉꯁꯤꯁꯨ ꯑꯃꯨꯛ ꯃꯄꯥꯟ ꯆꯠꯀꯦꯅ ꯇꯧꯖꯕꯅꯤ꯫ ꯑꯗꯨꯕꯨ ꯑꯩꯈꯣꯏꯒꯤ ꯏꯆꯟꯅꯨꯄꯤ ꯈꯣꯅꯤꯁꯤꯅ ꯉꯥꯡꯕꯁꯦ ꯁꯤꯗꯤ ꯈꯔ ꯀꯟꯅ ꯉꯥꯡꯉꯛꯏ ꯍꯥꯏꯇꯥꯔꯦ꯫ ꯄꯨꯡꯈꯥꯏ ꯄꯨꯡ ꯑꯃꯈꯛ ꯆꯍꯤ ꯑꯃꯒꯤ ꯃꯅꯨꯡꯗ ꯇꯧꯕꯗ ꯈꯔ ꯀꯨꯏꯅ ꯌꯥꯎꯕꯤꯕꯁꯨ ꯌꯥꯕꯅꯦ꯫ ꯑꯗꯣ ꯑꯩ ꯍꯌꯦꯡ ꯑꯌꯨꯛ ꯉꯟꯇꯥ ꯑꯣꯏꯅ ꯆꯠꯆꯔꯒꯦꯅ ꯑꯩ ꯀꯦꯟꯁꯦꯜ ꯇꯧꯖꯔꯒ ꯁꯤꯒꯤ ꯄ꯭ꯔꯣꯒ꯭ꯔꯥꯝ ꯑꯁꯤ ꯁ꯭ꯄꯦꯁꯤꯌꯦꯜꯂꯤ ꯌꯥꯎꯅꯤꯅ ꯑꯩ ꯂꯥꯛꯆꯕꯅꯤ꯫ ꯑꯗꯨꯅ ꯑꯩ ꯂꯣꯏꯁꯤꯜꯂꯛꯄꯗ ꯑꯩꯈꯣꯏꯒꯤ ꯄꯩꯁꯥꯗꯤ ꯌꯥꯝ ꯍꯥꯞꯄ ꯌꯥꯕꯅꯦ, ꯑꯗꯣ ꯍꯟꯗꯛꯁꯦ ꯈꯪꯗꯦ, ꯑꯩꯅ ꯈꯜꯂꯝꯃꯦ, MLA ꯑꯣꯏꯔꯤꯉꯩꯗꯗꯤ ꯈꯔ ꯈꯛ ꯍꯥꯞꯄꯦ, ꯍꯌꯦꯡ ꯃꯤꯅꯤꯁꯇꯔꯒꯨꯝꯕ ꯑꯣꯏꯔꯗꯤ ꯌꯥꯝ ꯍꯥꯞꯀꯦꯅ ꯈꯜꯂꯝꯃꯦ꯫ ꯑꯗꯣ ꯍꯧꯖꯤꯛꯁꯤꯅ ꯑꯃꯨꯛ ꯃꯤꯅꯤꯁꯇꯔ ꯑꯣꯏꯗ꯭ꯔꯕꯅꯤꯅ ꯍꯥꯟꯅ MLA ꯊꯥꯛꯇꯨꯗ ꯑꯃꯨꯛ ꯈꯔ ꯍꯥꯏꯊꯔꯛꯄ ꯇꯥꯔꯦ ꯍꯥꯏꯇꯥꯔꯦ꯫ ꯑꯗꯨꯅ ꯍꯋꯤꯒꯤꯁꯦ ꯍꯌꯦꯡ ꯁꯥ ꯂꯩꯕ ꯑꯣꯏꯔꯁꯅꯨ, ꯅꯠꯇ꯭ꯔꯒꯅ ꯏꯟꯖꯥꯡ ꯑꯇꯣꯞꯄ ꯂꯩꯕ ꯑꯣꯏꯔꯁꯅꯨ, ꯆꯦꯡ ꯆꯥꯛ ꯂꯩꯕ ꯑꯣꯏꯔꯁꯅꯨ, ꯑꯗꯨꯗ ꯁꯤꯖꯤꯟꯅꯕꯤꯌꯨ꯫ ꯑꯩ ꯂꯨꯄꯥ 20,000 ꯈꯛꯇꯪ ꯑꯩ ꯍꯥꯞꯆꯒꯦꯅ ꯑꯩ ꯃꯁꯤꯇꯪ ꯑꯩ ꯊꯝꯖꯒꯦ꯫ ꯑꯗꯨꯅ ꯑꯩꯈꯣꯏ ꯑꯊꯦꯟꯄꯣꯠ ꯂꯥꯛꯄ ꯏꯃꯥ ꯏꯕꯦꯜꯁꯤꯡꯁꯨ ꯂꯥꯛꯄꯤꯔꯤ꯫ ꯑꯗꯨꯅ ꯑꯩ ꯁꯨꯃꯥꯏ ꯁꯨꯝ ꯍꯥꯏꯖꯔꯒ ꯍꯟꯗꯛꯀꯤ 2026ꯀꯤ ꯑꯅꯧꯕ ꯆꯍꯤꯅ ꯂꯥꯛꯄꯁꯤꯗꯩꯁꯤꯗ ꯂꯩꯕꯤꯔꯤꯕ ꯑꯃꯁꯨꯡ ꯂꯥꯛꯄꯤꯔꯤꯕ ꯑꯃꯁꯨꯡ ꯈꯨꯟ ꯑꯁꯤꯒꯤ ꯏꯆꯤꯜ ꯏꯅꯥꯎꯁꯤꯡ ꯃꯌꯥꯝ ꯄꯨꯝꯅꯃꯛꯇ ꯑꯃꯨꯛꯀ ꯍꯟꯅ ꯑꯩꯅ Happy New Year ꯍꯥꯏꯅ ꯋꯤꯁ ꯇꯧꯖꯔꯕ ꯃꯇꯨꯡꯗ, ꯑꯗꯨꯒ ꯑꯃꯨꯛꯀ ꯑꯩꯈꯣꯏꯒꯤ Happy ꯒꯥꯡꯉꯥꯏ, ꯆꯀꯥ ꯒꯥꯡꯉꯥꯏ ꯍꯥꯏꯅ ꯁꯨꯃꯥꯏꯅ ꯋꯤꯁ ꯇꯧꯖꯔꯒ ꯑꯩ ꯁ꯭ꯋꯥꯏ ꯁꯨꯝ ꯇꯦꯟꯁꯤꯟꯖꯔꯦ꯫ Thank you. ꯊꯥꯒꯠꯆꯔꯤ꯫ ꯑꯩꯈꯣꯏꯒꯤ ꯑꯣꯅꯔꯦꯕꯜ MLAꯅ ꯈꯖꯤꯛꯇꯪ ꯑꯩꯈꯣꯏꯅ ꯑꯍꯥꯟꯕ ꯍꯦꯛ ꯂꯥꯛꯄꯗ ꯑꯩꯈꯣꯏꯒꯤ ꯑꯣꯅꯔꯦꯕꯜ ꯁꯥꯔꯗ ꯀꯩꯅꯣꯝꯇꯪ ꯐꯤ ꯃꯇꯦꯛ ꯑꯃꯇ ꯌꯥꯟꯕꯤꯒꯗꯕꯅꯤ, ꯑꯗꯨꯕꯨ ꯑꯩꯈꯣꯏ ꯏꯔꯥꯡ ꯂꯥꯡꯉꯤꯉꯩꯗ ꯇꯧꯍꯧꯗ꯭ꯔꯦ꯫ ꯃꯗꯨꯒꯤꯗꯃꯛꯇ ꯋꯥꯔꯧꯕꯤꯔꯣꯏ ꯍꯥꯏꯅ ꯈꯟꯖꯩ꯫ ꯑꯗꯨꯅ ꯑꯩꯈꯣꯏ ꯈꯨꯟꯒꯤ ꯁꯥꯔ ꯇꯔꯞꯇꯒꯤ ꯑꯩꯈꯣꯏ 2026ꯀꯤ ꯑꯩꯈꯣꯏꯒꯤ ꯑꯃꯠꯇ ꯉꯥꯏꯔꯕ ꯑꯩꯈꯣꯏꯒꯤ ꯀꯦꯟꯗ꯭ꯔ ꯑꯁꯤꯗꯩꯁꯤꯗ ꯂꯩꯔꯤꯕ ꯁꯣꯃꯨꯡ ꯁꯥꯏꯔꯦꯝ ꯈꯨꯟ, ꯑꯗꯨꯒ ꯁꯣꯃꯨꯡ ꯀꯕꯨꯏ ꯈꯨꯅꯧ ꯍꯥꯏꯔꯁꯨ ꯈꯪꯅꯕ ꯑꯩꯈꯣꯏꯒꯤ ꯁꯤꯒꯨꯝꯕ ꯂꯩꯀꯥꯏ ꯑꯁꯤꯗꯩꯁꯤꯗ ꯄ꯭ꯔꯣꯒ꯭ꯔꯥꯝ ꯑꯁꯤ ꯌꯥꯎꯕ ꯂꯥꯛꯆꯕꯅꯤ꯫ ꯑꯗꯨꯒ ꯑꯩꯈꯣꯏ ꯇꯥꯡ 1ꯗꯒꯤ ꯍꯧꯈꯤꯕ ꯑꯁꯨꯝꯕ ꯄ꯭ꯔꯣꯒ꯭ꯔꯥꯝ ꯑꯁꯤꯗꯩꯁꯤꯗ ꯑꯩꯈꯣꯏ ꯃꯅꯤꯄꯨꯔ ꯄꯨꯝꯅꯃꯛꯇ ꯂꯩꯕꯤꯔꯤꯕ ꯀꯕꯨꯏ ꯖꯥꯇꯤ ꯇꯥꯕꯤꯔꯤꯕ, ꯑꯗꯨꯒ ꯒꯥꯡꯉꯥꯏꯕꯨ ꯁꯦꯂꯦꯕ꯭ꯔꯦꯠ ꯇꯧꯕꯤꯔꯤꯕ ꯏꯆꯤꯜ ꯏꯅꯥꯎꯁꯤꯡꯗ 2026ꯀꯤ ꯂꯥꯛꯏꯕ ꯆꯀꯥ ꯒꯥꯡꯉꯥꯏꯁꯤꯅ ꯃꯔꯝ ꯑꯣꯏꯔꯒ ꯃꯌꯥꯝ ꯄꯨꯝꯅꯃꯛꯁꯨ ꯅꯨꯡꯉꯥꯏꯕ ꯑꯃꯁꯨꯡ ꯀꯕꯨꯏ ꯏꯆꯤꯜ ꯏꯅꯥꯎꯁꯨ ꯍꯦꯟꯅ ꯆꯥꯎꯈꯠꯄ, ꯑꯗꯨꯒ ꯍꯦꯟꯅ ꯑꯐꯕ ꯈꯣꯡꯊꯥꯡ ꯑꯣꯏꯔꯁꯅꯨ ꯍꯥꯏꯅ ꯑꯩꯅ ꯃꯌꯥꯝ ꯄꯨꯝꯅꯃꯛꯇ ꯋꯤꯁ ꯇꯧꯖꯔꯤ꯫ Twna ganv kalun kariak gay bam khou lamei thu ram guayna hei how ai ngam tuang de. Sawangmung dui gay panzang khou twna ganv lamei meic guayna zauc chamlou dat khou. Yes, yes. Yes, yes. Pui kai. Aniu guay Zeliangrong lukmei nam nam khou hei neihlamei chakan ganv ngai kumna takeina bam e, ataw hei Sawangmun Namdai tuang na ganv nung lam hei zauc chaplou khou. Activities guay hei kumna, mei kandih khou, kalun tin hai louna, dai thau khang kalam khou, lu rui na, dai ta la bammei taanv tei. Hello. Khou kummei chin kamei, syan thamei nunc tei, langmei nunc ta dat thalou riu. Kadai swna khung baihmei tei leila bammei hei, drummer kaken nunc tei thu, tina kagi kati rau de, ti thailou e. Lost and found. Lost and found khou hei, kalam ni na, bun tam khat hang hei khat kathing na bam e. Kage na, kalaman cha mei tir ki khou kang na hung e twna ti thailou bam e. Disibou, Commander amadi ꯍꯧꯖꯤꯛ intending ꯄ꯭ꯔꯙꯥꯟ ꯀꯌꯥꯁꯨ ꯁꯔꯨꯛ ꯌꯥꯎꯔꯤ꯫ ꯑꯩꯈꯣꯏ ꯏꯔꯛꯁꯤꯗ ꯖꯒꯣꯏ ꯌꯦꯡꯕꯗ ꯌꯥꯎꯕ ꯂꯥꯛꯄꯤꯔꯤꯁꯦ, ꯑꯗꯨꯅ ꯌꯥꯝ ꯅꯨꯡꯉꯥꯏꯖꯩ꯫ ꯃꯌꯥꯝ ꯖꯒꯣꯏꯁꯦ ꯌꯥꯝ ꯅꯨꯡꯉꯥꯏꯅ ꯌꯦꯡꯃꯤꯟꯅꯁꯤ꯫ ꯑꯗꯨꯒ ꯃꯁꯤꯗ ꯄꯩꯁꯥ ꯊꯥꯕꯗ we are most welcome꯫ ꯄꯩꯁꯥ ꯊꯥꯕꯗ ꯑꯩꯈꯣꯏ ꯊꯤꯡꯕ ꯂꯩꯇꯦ꯫ Please, you can do it. Thank you, Chunginchung Television, for your coverage. Chunginchung Television ta thank you thank you e. Katong kai ka coverage na, akai ta kai lam interview lai ko kani, thank you thank you e. Kati na na kung ki, gana, akai ko, akai ko, kumai, culture de mari na mai, activities mai hai na. Kati khou, kaluk ti hai khou na, dai khou khang kalam khou, suna, dai na la bam ta nai. Ai kai le ma ku ma me, ke na ma ke na ga na. La ba ro sa ma hai. Announcement khatna, Kaisilei. Kaisilei nang khui bam sa tei. Akai kakai lungna nang ta thuan bam e. Kalam kanai na. Kaisilei mei ni kau ni sui tei khui tei. Kanai lung. Nang kau nang khan kan tang lo khan tei. Laimei khou akai zam, Kabui customary ta bammei pupouc chap tap bammei nunc guay zam swna ganv ngai samei hei. Ngai gang tu ta theidau tikum ching ching la re masei re lungc karuna. Gang khou ruina akai pupouc ru guay rui taanv ngauloumei taanv duang khou tei ruina sei phau nganvna. Daimei na taanv gangmei taanv duan the, chakan gang ngai sa bammei hei. Chakan gang ngai sa bammei tabui khou swna chakan gang ngai sa tiam cho, ngai tiam cho, sai ti tho. Hei Kabuimei zam tanamei lu pupouc rui dincloumei thei layna, akai ruina, tingkum kakhou, lau dui taanna, tingkum kakhou, phuling pangpu, bi ru, nap bi tei, tingkum kakhang, pei padikna, peilou raki, mei katei, lagang khang tei, nap paan chau paan keyna, akai rui nei theidau, lela leluna talou kamei tei, nei khat padon ni akai nei ramei zam swna, tugay zanggay ni kasa tuna, lagang ta, huayneina, gang dat nimei tingkum khatni, kairuang, kairuang tei, nap phun ku towmei kairuang, khou raki tugay zanggaymei kairuang, sw ngam lu ngammei kairuang, tanmei tak tingmei kairuang, pat khang tugay zangga panty nung saengna lungsaeng lung gayna, tuna kin gayna, gaanv kin gayna, lakpui lakpu kin gayna, lungcthau khang tei lakguang khou tei huayneina, karum kagana, akai rui nap paan chau paan keyna, si gak bairuaimei kang khou ni, bairuai lap lam nuhmei lagang khou kakhu kazaeng lana nap paan chau paan key raki. Gak tei bairuai e, kum bairuai raki, gak pai tei zauna, mei khou tei, gang dat nimei tingkum khou, simei gaymei tei, mei gak pai khou tei thay e. Kumna mei gak pai hei, zauh mak nuh bak ge, gang ngai gang e ti thu, khou ngaina chakan gang ngai gang ti thu, khou ngaimei samei hei, chakan samei, bu hei, akai na thu, bu zan ni ta, akai na, chakan bu hei, January tei December bu hei, mei khou kak khou English nak thu, akai chakan bu taina. Kumna chakan bu sa bammei, bu gay nei gay khou, ngai e twna chakan gang ngai sa tuang e twna akai khou tu kum sa e. Khou ta baihmei khatnina, baihmei sa bammei ni nai mang khwang nai e, chu e, anu e ni ni, mei tei. Kamei kamei zang wakhat luan di the, mei tei. Tiki anu guay mei tei, tu, thuithungna, lungning khou kahaw thuy mak ge, akai ringmei, kairuangmei zang swna thu. Kumna chakan gang ngai sa bammei kummei bu gay nei gay khou, theidau khou thu, ngaimei hei, akai hei. Sei thu kaganv khatna khou. Tai bu zang, Wakching bu zang, lu kathumh bu, samei khou akai hei sei, zang khou bammei, ching khou bammei akai chap tat bammei nunc hei, khum ngayna chakan gang ngai, ngaimei nunc hei. Wakching bu zam, zang lu kathumh bu pinei hei ngai cham the. Lei ka thu, kanam kanam khou, kataanv kaduai, lau dui luaimei, mei kummei tei, zauc raki, ngaimei khat se acham mak bang khwan e, tiki thu ataw tu cham dut dut the, nei khatna khou ngai the. Gang ngai sa bammei, heikumna akai zam ngaimei kum swna ngai gang e. Kumna ataw hei, nam khou, kamung karuang nai di thu, mei tei ngai cham makmei ni nai de. Mei thow kummei maku ba lumei, thei kaumei nai tiki mei tei postpone sw raki. Kairuang tei phomei twna ni, mei tei ngai mak ki, zaeng lu thung buk tina, zaeng pungu hei, mei hei tang khou pum than pat ki ngaimei khou ni nai e, mei hei akai zam tanamei e. Kumna mei ngaimei samei hei akai hei tingkum khat bunglungc khou hei gang ngai ri lei the, li ngai, nanu, napkau, gudui twna ni akai zam hei ngai e, tiki lei ka thu, tian ngai, tun ngai, khou ke puk pha twna ke nai bam khwan e, tiki thu mei tei asei thu kak ka the, ngai tang ka the, tiki thu pari ka thu kum nai bam de taw e, hei ram kairuang ka thu mei kummei pari tiki na, ganvthai nunc guay rina i than thik than na i lou bam de, kataanv tei thu taanv mak khe. Tiki taw sa bammei pungu surung ni the, akai rina ngai bam ni hei ni the. Li ngai khou nina kumna, tau phay danv zungna kumna ngai e, zaeng nei nei na de li ngai khou thu. Heikum la ke, li ngai khou tei lakpui nunc guay rina, neih khat lam the. Khou ke nanu gang dat the, kara pupei nunc guay nanu zam, akai zam thu nanumei twna, na nung khang tei, mei tei kadam tina, mei tei kacha phungcna, peikai khou nowran patmei twna, khangchu ku zam nowran patmei twna, mei tei sw rui kiti thu, kamei khangchu ku the gang datmei tingkum khou tei. Kumna hei nai e, kumna mei mathangc khou, nanu mathangc khou, napkau. Napkau samei di nap le mani rey namei latgang khou hei nei ra ki. Kai napkau dai twna, gak khat bai rui ra ki, gak pak zauna, napkau dai sa ni, namu kaibang twna, napkau kaibang twna khat nai e. Napkau kaibang khou tei kataanv tan e, mei ta lina, kum sw the, khou di ka gudui dina, tuna ganv, luai zayna gudui lana na, gudui zangna, hei luai zayna na mei gudui taanv taanv the, hei kumna sw the. Hei the, maru. Chung in Chung Television zauna bammei guay ta ganv tuang neihlamei kadilou o. O, gay the, gay the. Kumna sei thu, Chung Chung ta zauna bammei guay, puirumei nunc guay. Akai zam, chap tat bammei, kai pupouc chap tat bammei nunc guay di kina, mei hei how rou khwang the, kumna kai meic gaymei nunc kani katang khou gang di nimei, tingkum azu khang ni Chung Chung khou taanv taanv bammei, luai bammei guay khou ni panty nungsingna, lungsang lungdaina, lungmang du khang, laguang zauzian gaymei tei kasan phangzina, lungcgay kakhu kakhingna, sw tuang nuh tuang makna, lungmang du khang laguang zam zauzian gaymei tei phangna, lungmang du, taanv bam du, khatni ni kairuangmei, nam pumna khou kai chap tat bammei nunc guay kina, sei ga howna, sw tuang nuh tuang makna, panty nungsing lagay ligayna, tuna kin gaymei, gaanv kin gaymei, lakpui lakpu kin gaymei, kara pupei kin gaymei swna, lungsang lungdaina, kai kabuimei jati kamei, kandihmei nunc guay rina, karun thaymei, meic sangmei daihmei, sa patmei, kabuimei jati sw khang, tuka zangganmei, kabuimei jati sw khang, tanmei bauhmei pat khang, kandih singmei pat khang, meic sangmei daihmei, sa phat khang sw bamna, laguang zauzian phangna, dui sang kaswna lungmang khou ta tho, samei la bammei, puirumei nunc guay bam khou, sawam pung namdaihmei zam swna, ari lakang khat kaneina, ai ti thai la, meic gaymei kum ti thai the, thuanc ku the meic gaymei. ꯑꯩꯈꯣꯏꯒꯤ ꯀꯕꯨꯏ ꯖꯥꯇꯤꯒꯤ ꯏꯁꯣꯔ ꯇꯤꯡꯀꯥꯎ ꯔꯥꯒꯧ, ꯑꯩ ꯑꯍꯥꯟꯕꯗ ꯈꯨꯔꯨꯝꯖꯔꯤ꯫ ꯑꯗꯨꯒ ꯑꯩꯈꯣꯏꯒꯤ ꯆꯥꯒꯥꯡ ꯒꯥꯡꯉꯥꯏ 2026 ꯂꯥꯛꯄꯁꯤꯒ ꯏꯔꯣꯏꯅꯅ ꯃꯅꯤꯄꯨꯔꯒꯤ ꯆꯤꯡ ꯑꯃꯁꯨꯡ ꯇꯝꯗ ꯂꯩꯕ ꯄ꯭ꯔꯖꯥ ꯄꯨꯝꯅꯃꯛ, ꯃꯔꯨꯑꯣꯏꯅ ꯀꯕꯨꯏ ꯖꯥꯇꯤꯗ ꯑꯩꯒꯤ ꯃꯥꯏꯀꯩꯗꯒꯤ ꯌꯥꯏꯐ ꯄꯥꯎꯖꯦꯜ ꯄꯤꯖꯔꯤ꯫ ꯑꯩꯈꯣꯏ 2023 May 3ꯗꯒꯤ ꯉꯁꯤ ꯐꯥꯎꯕꯁꯤ ꯑꯩꯈꯣꯏ ꯃꯇꯝ ꯁꯥꯡꯅ ꯑꯩꯈꯣꯏꯒꯤ ꯍꯔꯥꯎ ꯇꯌꯥꯝꯕ, ꯑꯩꯈꯣꯏꯒꯤ traditionꯒꯤ, ꯑꯩꯈꯣꯏꯒꯤ customꯒꯤ ꯄꯥꯡꯊꯣꯛꯀꯗꯕ ꯁꯤꯒꯨꯝꯕ program ꯀꯌꯥ ꯄꯥꯡꯊꯣꯛꯄ ꯉꯝꯗꯅ ꯃꯌꯥꯝꯁꯦ ꯌꯥꯝꯅ ꯋꯥꯅ ꯅꯨꯡꯉꯥꯏꯇꯅ ꯂꯥꯛꯄ ꯁꯤꯗ ꯍꯟꯗꯛꯀꯤ ꯆꯍꯤꯁꯤꯗꯗꯤ ꯑꯩꯈꯣꯏꯒꯤ ꯏꯪꯊꯕ ꯇꯞꯊꯕ ꯂꯥꯛꯄꯅ ꯃꯔꯝ ꯑꯣꯏꯗꯨꯅ ꯇꯣꯉꯥꯟ ꯇꯣꯉꯥꯟꯕ ꯖꯥꯇꯤꯁꯤꯡꯒꯤ ꯁꯤꯒꯨꯝꯕ traditionꯒꯤ ꯑꯗꯒꯤ religiousꯀꯤ ꯑꯣꯏꯕ programꯁꯤꯡ ꯄꯥꯡꯊꯣꯛꯇꯅ ꯑꯩꯈꯣꯏꯒꯤ ꯊꯃꯣꯏ ꯄꯦꯟꯅ ꯀꯣ, ꯊꯃꯣꯏ ꯂꯩꯇꯥꯅ ꯅꯣꯛꯄ ꯈꯦꯕ ꯑꯃꯁꯨꯡ ꯑꯩꯈꯣꯏꯒꯤ ꯖꯥꯇꯤꯒꯤ ꯑꯣꯏꯕ ꯊꯧꯔꯝ ꯄꯥꯡꯊꯣꯛꯄ ꯉꯝꯕꯒꯤ ꯃꯇꯝ ꯑꯃ ꯄꯤꯕꯤꯕꯒꯤꯗꯃꯛꯇ ꯏꯁꯣꯔꯕꯨ ꯍꯟꯅ ꯍꯟꯅ ꯊꯥꯒꯠꯆꯔꯤ꯫ ꯑꯗꯨꯅ ꯑꯩꯈꯣꯏꯒꯤ ꯃꯅꯤꯄꯨꯔꯒꯤ ꯆꯤꯡ ꯑꯃꯁꯨꯡ ꯇꯝꯗ ꯂꯩꯔꯤꯕ ꯄ꯭ꯔꯖꯥ ꯄꯨꯝꯅꯃꯛꯅ ꯃꯅꯤꯄꯨꯔꯗ ꯁꯥꯟꯇꯤ ꯂꯩꯕ ꯃꯇꯝꯗ ꯑꯩꯈꯣꯏ ꯄꯨꯝꯅꯃꯛ ꯁꯥꯟꯇꯤ ꯑꯣꯏꯒꯅꯤ, ꯇꯪꯗꯨ ꯂꯩꯇꯥꯅ ꯅꯨꯡꯉꯥꯏꯅ ꯂꯩꯒꯅꯤ꯫ ꯃꯅꯤꯄꯨꯔꯗ ꯍꯦꯛ violence ꯂꯩꯕ ꯃꯇꯝꯗ ꯑꯩꯈꯣꯏ ꯖꯥꯇꯤ ꯄꯨꯝꯅꯃꯛ ꯖꯥꯇꯤ 34, recognize ꯇꯧꯗꯕ ꯈꯔꯒ ꯌꯥꯎꯔꯒ 36 ꯇꯔꯦꯠ ꯂꯩꯔꯤꯕ ꯄꯨꯝꯅꯃꯛꯁꯦ ꯑꯩꯒꯤ ꯖꯒꯥꯗ ꯊꯣꯛꯇꯕꯅꯤꯅ ꯑꯩꯈꯣꯏꯗꯤ ꯋꯥꯕꯗꯨ ꯌꯥꯎꯔꯣꯏ ꯍꯥꯏꯕ ꯌꯥꯔꯣꯏ꯫ ꯃꯅꯤꯄꯨꯔꯅ ꯏꯪ ꯇꯞꯇꯕ ꯃꯇꯝꯗ ꯑꯩꯈꯣꯏ ꯄꯨꯝꯅꯃꯛ ꯑꯋꯥꯕ ꯅꯪꯒꯅꯤ ꯍꯥꯏꯕ ꯋꯥꯈꯜꯁꯤ ꯈꯜꯂꯒ ꯑꯩꯈꯣꯏ ꯑꯃꯠꯇ ꯑꯣꯏꯅ ꯅꯨꯡꯁꯤ ꯆꯥꯟꯅꯅ ꯂꯩꯃꯤꯟꯅꯅꯕꯒꯤꯗꯃꯛꯇ ꯑꯩꯈꯣꯏ ꯄꯨꯟꯅ ꯍꯣꯠꯅꯃꯤꯟꯅꯁꯤ꯫ ꯑꯗꯨꯒꯨꯝꯕ ꯋꯥꯈꯜꯂꯣꯟ ꯑꯗꯨꯁꯨ ꯏꯁꯣꯔꯅ ꯄꯤꯕꯤꯕ ꯑꯣꯏꯔꯁꯅꯨ ꯍꯥꯏꯕ ꯑꯩ ꯃꯥꯏꯒꯤꯗꯤ ꯄꯥꯎꯖꯦꯜ ꯄꯤꯖꯔꯤ꯫